ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴꓳ꓾ ꓪꓴ-ꓢ ꓟꓬꓱꓽ ꓣꓱꓽ ꓢꓴ ꓔꓲ ꓒ ꓐꓴ ꓟꓸ ꓒ ꓐꓴ ꓠꓲꓹ ꓟ ꓠꓯꓸ ꓗꓪ ꓜꓳ ꓠꓹ ꓟ ꓟꓽ ꓓ ꓬꓳꓸ ꓚꓰꓽ ꓕꓲ ꓡꓰˍ ꓟ ꓢ ꓫꓵꓽ ꓙꓳˍ ꓡꓳ꓿ ꓕꓱ ꓟ ꓠꓬ ꓠꓱ ꓠꓲꓹ ꓐꓰ ꓫꓱꓸ ꓤ ꓠꓲꓹ ꓐꓰ ꓝꓮꓲ ꓔꓱꓹ ꓚꓵˍ ꓟ ꓐꓯˍ ꓟ ꓠꓬ ꓢꓲ ꓒꓽ ꓬꓰ-ꓢꓴ ꓬꓲ ꓟꓬꓱꓽ ꓬꓰ-ꓢꓴ ꓬꓲ ꓟꓬꓱꓽ ꓟꓯꓼ ꓢꓴ ꓟꓽ ꓜꓳ ꓟꓽ ꓓ ꓓꓰ ꓡꓰˍ ꓟ ꓢ ꓫꓵꓽ ꓟ ꓥ ꓡꓳ꓿ ꓢꓲ ꓒꓽ ꓬꓰ-ꓢꓴ ꓬꓲ ꓟꓲ ꓠꓯ ꓗꓪ ꓞꓲ ꓡ ꓕꓯ ꓕꓱ ꓡꓱ ꓢ ꓫꓵꓽ ꓟ ꓔꓯ ꓟꓬꓽ ꓠꓬꓲ ꓐꓶꓹ ꓠꓬꓲ ꓬꓲ ꓡꓲ ꓐꓯ ꓗꓷ ꓔꓲ ꓟ ꓥ ꓡꓳ꓿ ꓣꓳ ꓢꓯꓸ ꓠ ꓠꓬ 31 ꓠꓽ ꓟ ꓢꓲ ꓒꓽ ꓦꓬꓼ ꓠꓬꓲ ꓥ ꓡꓳ꓿ ꓢꓲꓽ ꓫꓬ ꓕꓳ ꓶ ꓗꓪ ꓟ-ꓕꓲ ꓕꓳ ꓶ 23 ꓕꓱ 1 ꓝꓲꓸ ꓗꓪ ꓐꓰ 12 ꓝꓲꓸ ꓗꓪ ꓢꓲ ꓒꓽ ꓬꓰ-ꓢꓴ ꓠꓬ ꓒ-ꓡꓲ-ꓢꓲ ꓐꓴ ꓐꓰ ꓙꓵꓽ ꓗ ꓟꓸ ꓒ ꓐꓴ ꓔꓯ ꓑꓱꓽˍ ꓟ ꓟꓸ ꓜꓽˍ ꓟ ꓬꓲ ꓪꓽ ꓔꓯ ꓔꓱꓹ ꓜꓳꓽ ꓖꓶˍ ꓟ ꓢꓲ ꓒꓽ ꓬꓰ-ꓢꓴ ꓐꓯ ꓖꓶˍ ꓟ ꓐꓯ ꓘꓶꓽ ꓔꓯ ꓣꓳ ꓐ ꓙꓽ ꓪˍ ꓡꓳ꓿ ꓬꓲ ꓪꓽ ꓠꓬ ꓟꓬꓱ ꓓꓳꓽ ꓐꓰ ꓪꓽ ꓠꓬꓲˍ ꓟ ꓔꓯ ꓡꓰ ꓧꓪꓸ ꓡꓳ꓿ ꓮ ꓡꓲ ꓗꓪ ꓙꓰˍ ꓥ ꓟꓲ ꓬꓲ ꓪꓽ ꓔꓯ ꓟꓸ ꓒ ꓟꓸ ꓒ ꓘꓴ ꓡ ꓟ ꓔꓯ ꓡꓰ ꓬꓲ ꓪꓽ ꓠꓬ ꓠꓲꓹ ꓠꓵˍ ꓡꓳ꓿ ꓠꓲꓹ ꓫꓵˍ ꓡꓳ꓿ ꓮꓸ ꓫꓵ ꓬꓰˍ ꓥ ꓟꓲ ꓢꓴ ꓟꓳꓻ ꓠꓹ ꓟ ꓕꓲ ꓫꓵꓽ ꓕꓲ ꓙꓱꓽ ꓔꓯ ꓬꓰˍ ꓥ ꓟꓲ ꓢꓴ ꓡꓰ ꓬꓲ ꓪꓽ ꓔꓯ ꓫꓱꓸ ꓖꓶ ꓠꓹ ꓟ ꓬꓲ ꓔꓶ ꓙꓱꓽ ꓗꓷ ꓢꓲ ꓡꓰ ꓬꓰˍ ꓡꓳ꓿ ꓗꓳ ꓡꓱ ꓠꓬꓲ ꓢꓲ ꓒꓽ ꓬꓰ-ꓢꓴ ꓠꓬ ꓬꓲ ꓪꓽ ꓔꓯ ꓠꓲꓹ ꓟ ꓣꓱꓽ ꓠꓬꓲꓽ ꓔꓱꓹ ꓣꓱꓽ ꓢꓴ ꓐꓰ ꓐꓯˍ ꓡꓳ꓿ ꓬꓲꓼ ꓤ ꓠꓬꓲ ꓤ ꓐꓴꓳ꓾ ꓒ-ꓡꓲ-ꓢꓲ ꓐꓴ ꓬꓲ ꓪꓽ ꓠꓲꓹ ꓟ ꓠꓬ ꓬꓲ ꓪꓴꓸ ꓕꓲ ꓟ ꓟ ꓠꓬ ꓢꓴ ꓡꓰ ꓬꓲ ꓪꓽ ꓔꓯ ꓫꓱꓸ ꓖꓶ ꓠꓹ ꓟ꓾ ꓢꓴ ꓡꓰ ꓬꓲ ꓪꓽ ꓔꓯ ꓓꓳꓻ ꓟꓳꓻ ꓠꓹ ꓟ ꓕꓱ ꓟ ꓡꓰ ꓧꓪꓸ ꓡꓳ꓿ Honor and prestige ꓐꓯˍ ꓟ ꓫꓱꓸ ꓖꓶ ꓟꓶ ꓠꓹ ꓟ꓾ ꓢꓴ ꓡꓰ ꓒꓵꓽ ꓗ ꓬꓰˍ ꓟ ꓟꓶ ꓠꓹ ꓟ ꓡꓰ ꓬꓲ ꓪꓽ ꓫꓬꓼ ꓕꓱˍ ꓡꓳ꓿ ꓬꓲ ꓪꓽ ꓕꓲ ꓫꓵꓽ ꓫꓵꓽ ꓬꓰˍ ꓕꓯ ꓕꓲ ꓫꓵꓽ ꓫꓵꓽ ꓔꓯ ꓐꓯˍ ꓕꓯ ꓢꓴ ꓡꓰ ꓥꓪ ꓔꓯ ꓮ ꓡꓲ ꓐꓰ ꓫꓱꓸ ꓖꓶ ꓡ ꓠꓯꓸ ꓥ꓾ ꓢꓴ ꓡꓰ ꓥꓪ ꓔꓯ ꓮ ꓟꓳ ꓟꓳ ꓚꓬꓹ ꓟꓵ ꓠꓹ ꓟ ꓥꓪ ꓮ ꓡꓲ ꓬꓰ ꓠꓯꓸ ꓥ ꓐꓯˍ ꓟ ꓡꓰ ꓓꓵꓽ ꓙˍ ꓡꓳ꓿ ꓚꓵ ꓚꓵ ꓪꓴ-ꓢ ꓔꓯ ꓠꓲꓹ ꓠꓵˍ ꓟ ꓐꓰ ꓠꓶꓽ ꓞꓳ ꓕꓲ ꓞꓳ ꓔꓯ ꓠꓲꓹ ꓠꓵˍ ꓟ ꓑꓶꓸ ꓓꓴ ꓫꓬꓼ ꓕꓯˍ ꓟ ꓟꓽ ꓥ ꓥ ꓐꓰ ꓡꓽ ꓞꓳ ꓠꓲꓹ ꓟ ꓔꓯ ꓮ ꓡꓲ ꓐꓰ ꓚꓱꓹ ꓜꓴ ꓠꓹ ꓥ꓾ ꓡꓽ ꓞꓳ ꓠꓲꓹ ꓟ ꓗꓹ ꓞꓲꓽ ꓡꓰ ꓠꓹ ꓟ ꓮ ꓡꓲ ꓫꓬꓼ ꓕꓱ ꓜꓴ ꓥ꓾ ꓡꓽ ꓞꓳ ꓬꓲ ꓪꓽ ꓔꓯ ꓮ ꓡꓲ ꓐꓰ ꓡꓴ ꓡ ꓠꓹ ꓟ ꓮ ꓡꓲ ꓫꓬꓼ ꓕꓱ ꓠꓹ ꓥ ꓐꓰ ꓡꓰ ꓓꓵꓽ ꓙˍ ꓡꓳ꓿ ꓕꓱ ꓟ ꓠꓬ ꓪꓴ-ꓢ ꓚꓱꓹ ꓐꓰ ꓪꓴꓸ ꓔꓲ ꓪꓴꓸ ꓑ ꓥ ꓡꓳ꓿ ꓢꓲ ꓒꓽ ꓬꓰ-ꓢꓴ ꓬꓲ ꓚꓱꓹ ꓠꓬ ꓠꓱ ꓠꓲꓹ ꓐꓰ ꓫꓱꓸ ꓤ ꓠꓲꓹ ꓗꓪ ꓡꓰ ꓟꓬꓽ ꓠꓬꓲ ꓢꓲ ꓒꓽ ꓬꓰ-ꓢꓴ ꓠꓬ ꓟꓳꓸ ꓖꓶˍ ꓡꓳ꓿ ꓜꓻ ꓣꓳꓽˍ ꓟ ꓡꓰ ꓞꓳ ꓜꓳ ꓠꓹ ꓟ ꓟꓬꓱ ꓓꓳꓽ ꓐꓰ ꓪꓽ ꓠꓬꓲˍ ꓟ ꓠꓬ ꓪꓴ-ꓢ ꓔꓯ ꓥꓳ ꓐꓯˍ ꓟ ꓡꓰ ꓢꓷꓸ ꓕ ꓠꓹ ꓟ ꓢꓲ ꓒꓽ ꓬꓰ-ꓢꓴ ꓟꓸ ꓖꓶ ꓖꓶˍ ꓡꓳ꓿ ꓬꓲꓼ ꓤ ꓠꓬꓲ ꓤ ꓐꓴꓳ꓾ ꓣꓳ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓚꓵ ꓚꓵ ꓒꓵꓽ ꓶ ꓐꓰ ꓚꓵ ꓚꓵ ꓒꓵꓽ ꓶ ꓟꓽ ꓥ ꓟ ꓔꓯ ꓘꓶꓽ ꓗꓴꓸ ꓠꓹ ꓟ ꓬꓳꓸ ꓚꓰꓽ ꓓꓰ ꓡꓰˍ ꓡꓳ꓿ ꓠꓴ ꓠꓬ ꓠꓴ ꓐꓳ ꓶ ꓮ ꓡꓲ ꓟꓬ ꓞꓲ ꓙꓳˍ ꓡ ꓐꓯˍ ꓟ ꓔꓯ ꓢꓷꓸ ꓠꓲꓹ ꓫꓵˍ ꓠꓬ ꓠꓴ ꓒꓴ ꓗꓪ ꓐꓰ ꓪꓴꓻ ꓟꓽ ꓠ ꓟ ꓔꓯ ꓵ ꓠꓬꓲ ꓠꓴ ꓒꓵꓽ ꓶ ꓔꓯ ꓠꓴ ꓟꓳꓻˍ ꓥꓳ ꓐꓰ ꓜꓲ ꓫꓬ ꓢꓴ ꓡꓰ ꓐꓯ ꓔ ꓡꓳ꓿ ꓣꓳ ꓟꓲ ꓠꓯ ꓕꓲ ꓒꓳꓹ ꓗꓪ ꓐꓰ ꓡꓳꓸ ꓠꓬꓲˍ ꓕꓯ ꓡ ꓞꓳ ꓕꓲ ꓣꓳ ꓫꓵꓻ ꓥꓳ ꓐꓯ ꓠꓬ ꓬꓲ ꓗꓸ ꓠꓯꓸ ꓫꓵ ꓗꓪ ꓮꓸ ꓫꓵ ꓛꓲ ꓓꓰ ꓥ꓾ ꓬꓲ ꓗꓸ ꓠꓯꓸ ꓫꓵ ꓗꓪ ꓮꓸ ꓫꓵ ꓗꓷ ꓔꓲ ꓥ꓾ ꓟꓳꓻ ꓓꓳ ꓤ ꓗꓷ ꓔꓲ ꓥ꓾ ꓦꓲ ꓜꓲꓻˍ ꓟ ꓗꓷ ꓔꓲ ꓥ꓾ ꓥ ꓠꓬ ꓐꓱ ꓤ ꓒꓴ ꓤ ꓫꓵꓻ ꓤ ꓕꓱ ꓡꓱ ꓫꓵꓽ ꓔꓯ ꓡꓳꓸ ꓠꓬꓲ ꓢꓲ ꓠꓬꓲ ꓫꓱꓸ ꓘꓪ ꓡꓰ ꓢꓴ ꓖꓳ ꓕꓲ ꓣꓳ ꓔꓯ ꓫꓱꓸ ꓖꓶˍ ꓟ ꓟꓲ ꓠꓯ ꓞꓳ ꓤ ꓠꓬ ꓬꓰ ꓗꓪ ꓡꓳ꓿ ꓣꓳ ꓢꓲ ꓒꓽ ꓔꓯ ꓙꓵꓻ ꓢꓴ ꓐꓴ ꓠꓬ ꓕꓱ ꓡꓱ ꓟꓽ ꓡꓳꓸ꓿ ꓡ ꓞꓳ ꓕꓲ ꓣꓳ ꓫꓱ ꓥꓳ ꓐꓯ ꓠꓬ ꓬꓲ ꓐꓰ ꓮꓸ ꓫꓵ ꓔꓯ ꓙꓰˍ ꓡ ꓐꓯ ꓟ ꓔꓯ ꓡꓰ ꓡꓳꓸ ꓠꓬꓲˍ ꓡꓳ꓿ ꓬꓲ ꓠꓬ ꓬꓲ ꓫꓸ ꓓꓻ ꓕꓯ ꓜꓲꓻˍ ꓟ ꓬꓰ ꓖꓶ ꓖꓶˍ ꓟ ꓠꓱ ꓠꓲꓹ ꓐꓰ ꓬꓰ ꓖꓶ ꓖꓶ ꓟ ꓡꓰ ꓬꓲ ꓠꓬ ꓬꓲ ꓐꓰ ꓔꓯ ꓙꓰˍ ꓡꓳ꓿ ꓬꓲ ꓗꓸ ꓠꓯꓸ ꓢꓲ ꓗꓪ ꓶꓻ ꓦꓬ ꓔꓲ ꓟ ꓗꓶ ꓔꓲ ꓟ ꓠꓬ ꓬꓲ ꓔꓯ ꓚꓱꓸ ꓟꓽ ꓐ ꓡ꓿ ꓬꓲ ꓔꓯ ꓚꓱꓸ ꓐ ꓡ ꓟ ꓠꓬ ꓟꓲ ꓠꓯ ꓕꓱ ꓟ ꓗꓪ ꓔꓬ ꓕꓯ ꓬꓲ ꓙ ꓣꓳꓽˍ ꓟ ꓡꓰ ꓐꓰ ꓪꓴ-ꓢ ꓡꓰ ꓐꓰ ꓮ ꓡꓲ ꓞꓳ ꓫꓱꓽ ꓗꓳꓸ ꓙꓰˍ ꓐꓯˍ ꓟ ꓡꓰ ꓠꓲꓹ ꓟ ꓜꓲꓻˍ ꓟ ꓫꓱꓸ ꓤ ꓠꓲꓹ ꓡꓰ ꓮ ꓡꓲ ꓐꓰ ꓞꓳ ꓫꓱꓽ ꓗꓳꓸ ꓙꓰˍ ꓐꓯˍ ꓟ ꓡꓰ ꓪꓴ-ꓢ ꓟꓲꓽ ꓙꓬ ꓗꓪ ꓜꓲꓻˍ ꓟ ꓥꓳ ꓡꓳ꓿ ꓪꓴ-ꓢ ꓟꓲꓽ ꓙꓬ ꓗꓪ ꓜꓲꓻˍ ꓟ ꓥ ꓡꓳ꓿ ꓬꓲꓼ ꓤ ꓠꓬꓲ ꓤ ꓐꓴ ꓟꓲ ꓠꓯ ꓕꓱ ꓟ ꓗꓪ ꓣꓳ ꓠꓲꓹ ꓟ ꓔꓯ ꓫꓬꓻ ꓔꓶ ꓠꓹ ꓟ ꓫꓬꓻ ꓔꓱꓹ ꓠꓹ ꓟ ꓠꓬ ꓬꓳꓸ ꓚꓰꓼ ꓓꓰ ꓡꓰˍ ꓟ ꓥ ꓡꓳ꓿ ꓒ-ꓡꓲ-ꓢꓲ ꓐꓴ ꓠꓬ ꓬꓲ ꓪꓽ ꓔꓯ ꓫꓱꓸ ꓖꓶ ꓠꓹ ꓟ ꓬꓲ ꓪꓽ ꓔꓯ ꓓꓳꓻ ꓟꓳꓻ ꓠꓹ ꓟ ꓡꓰ ꓧꓪꓸ ꓟ ꓡꓰ ꓐꓰ ꓣꓳ ꓠꓲꓹ ꓟ ꓕꓱ ꓡꓰ ꓟꓽ ꓗꓷ ꓠꓹ ꓟ ꓣꓳ ꓮꓸ ꓫꓵ ꓬꓰˍ ꓥ ꓟꓲ ꓠꓱ ꓠꓲꓹ ꓗꓪ ꓐꓰ ꓬꓰ ꓐ ꓡ ꓠꓹ ꓟ ꓙꓲ ꓠꓲꓹ ꓗꓪ ꓐꓰ ꓬꓰ ꓐ ꓡ ꓠꓹ ꓟ ꓣꓳ ꓔꓯ ꓢꓲ ꓫꓬ ꓕꓳ ꓶ ꓗꓪ ꓐꓰ ꓐꓯ ꓟꓴ ꓖꓶ ꓡ ꓔꓬ ꓡꓳ꓿ ꓣꓳ ꓪꓽ ꓘꓴ ꓦꓲ ꓗꓪ ꓙꓰˍ ꓡ꓿ ꓪꓽ ꓘꓴ ꓦꓲ ꓗꓪ ꓙꓰˍ ꓟ ꓠꓬ ꓪꓴ-ꓢ ꓔꓯ ꓠꓲꓹ ꓠꓵˍ ꓟ ꓑꓶꓸ ꓓꓴ ꓙꓲ ꓠꓹ ꓟ ꓚꓳ ꓡꓳ ꓚꓳ ꓫꓱ ꓐꓴ ꓐꓯ ꓡ ꓟ ꓔꓯ ꓜꓳꓺˍ ꓟ ꓗꓪ ꓐꓰ ꓟꓽ ꓥ ꓠꓬ ꓪꓽ ꓘꓴ ꓦꓲ ꓗꓪ ꓗꓹ ꓞꓲꓼ ꓓꓴ ꓠꓱꓸ ꓐꓯꓼ ꓗꓹ ꓞꓲꓼ ꓓꓴ ꓙꓳˍ ꓟ ꓑꓶꓸ ꓓꓴ ꓪꓽ ꓘꓴ ꓦꓲ ꓗꓪ ꓙꓰˍ ꓟ ꓕꓱ ꓡꓱ ꓫꓵꓽ ꓟꓽ ꓥ ꓥ ꓐꓰ ꓪꓴ-ꓢ ꓔꓯ ꓠꓲꓹ ꓠꓵˍ ꓟ ꓑꓶꓸ ꓓꓴ ꓙꓰˍ ꓟ ꓪꓴ-ꓢ ꓔꓯ ꓠꓲꓹ ꓠꓵˍ ꓟ ꓑꓶꓸ ꓓꓴ ꓪꓽ ꓘꓴˍ ꓟ ꓕꓱ ꓡꓱ ꓫꓵꓽ ꓗ ꓠꓹ ꓟ ꓬꓳꓸ ꓚꓰꓼ ꓓꓰ ꓡꓰˍ ꓟ ꓥ ꓡꓳ꓿ ꓮꓸ ꓫꓵ ꓬꓰˍ ꓥ ꓟꓲ ꓪꓴ-ꓢ ꓟꓬꓱ ꓓꓳꓽ ꓓꓴ ꓠꓹ ꓟ ꓡꓰ ꓫꓬ ꓕꓱ ꓝꓲꓸ ꓛꓬ ꓟꓬꓱ ꓓꓳꓽ ꓓꓴ ꓠꓹ ꓟ ꓝꓲꓸ ꓛꓬ ꓔꓯ ꓢꓴ ꓡꓰ ꓫꓱꓸ ꓖꓶ ꓠꓹ ꓟ ꓟꓽ ꓓꓵ ꓤ ꓐꓰ ꓮꓽ ꓙꓵ ꓠꓬ ꓪꓴ-ꓢ ꓔꓯ ꓠꓲꓹ ꓠꓵˍ ꓟ ꓡꓰ ꓬꓰˍ ꓥꓳ ꓐꓯ ꓠꓬ ꓣꓳ ꓮꓽ ꓙꓵ ꓢꓴ ꓠꓬ ꓪꓴ-ꓢ ꓟꓲꓽ ꓙꓬ ꓗꓪ ꓶꓻ ꓤ ꓫꓱꓸ ꓤ ꓙꓳ ꓢꓲ ꓠꓬꓲ ꓕꓲ ꓠꓬꓲ ꓙꓳˍ ꓠꓬ ꓚꓵ ꓚꓵ ꓣꓳ ꓐꓳ ꓶ ꓥ ꓟ ꓠꓱ ꓠꓲꓹ ꓗꓪ ꓐꓰ ꓬꓰˍ ꓟ ꓮꓽ ꓙꓵ ꓠꓬ ꓪꓴ-ꓢ ꓟꓲꓽ ꓙꓬ ꓗꓪ ꓟꓬꓱ ꓓꓳꓽ ꓟꓶˍ ꓥꓳ꓿ ꓣꓳ ꓪꓴ-ꓢ ꓟꓲꓽ ꓙꓬ ꓗꓪ ꓒꓬꓱꓼ ꓟꓬ ꓑ ꓡꓰˍ ꓥꓳ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓫꓬꓼ ꓖꓶ ꓠꓲꓹ ꓫꓵˍ ꓡꓳ꓿ ꓢ ꓟꓳ꓿